ꓙꓲ-ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓛꓴ ꓔꓯ ꓠꓸ ꓠꓹ ꓢꓯꓼ ꓖꓶ ꓔꓬ ꓟ ꓬꓲꓼ ꓤ ꓠꓬꓲ ꓤ ꓩꓴ ꓮꓽ ꓙꓵ ꓧꓪ ꓧꓪ ꓥ ꓡ꓿ ꓠꓬꓲ ꓠꓬꓲ ꓠꓽ ꓠꓬꓲ ꓠꓬꓲ ꓗꓪ ꓣꓳ ꓐꓳ ꓑ ꓙꓽ ꓪ ꓟꓽ ꓙꓱ ꓐꓴ ꓠꓬ ꓢꓲ ꓫꓸ ꓓꓴ ꓶ ꓓꓵ ꓕ ꓟ ꓢꓲ ꓙ ꓟꓳ ꓙ ꓘꓶ ꓙꓱ ꓠꓲ ꓙꓱ ꓒꓶꓻ ꓟ ꓐꓰ ꓟꓴꓽ ꓗꓪ ꓡꓯꓼ ꓫꓴ ꓪꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲ ꓠꓬꓲ ꓟ ꓢꓲ ꓫꓸ ꓓꓴ ꓶ ꓝꓲ ꓔꓯ ꓢꓲ ꓢꓲ ꓡꓬ ꓗꓴ ꓢꓲ ꓟꓲ ꓡꓰ ꓓꓵ ꓕ ꓟ ꓖꓴ ꓩꓴ ꓡ ꓥꓳ꓿ ꓢꓲ ꓒꓽ ꓠꓯꓸ ꓗꓪ ꓠꓲꓹ ꓠꓵ ꓟ ꓬꓲꓼ ꓤ ꓠꓬꓲ ꓤ ꓩꓴ ꓠꓬꓲ ꓠꓬꓲ ꓢꓲ ꓫꓸ ꓕꓳ ꓶ ꓗꓪ ꓢꓲ ꓒꓽ ꓬꓰ-ꓢꓴ ꓔꓯ ꓬꓴ-ꓔ ꓡ ꓞꓳ ꓐꓴ ꓡꓰ ꓠꓴ ꓠꓬ ꓝꓲ ꓢꓴ ꓥ ꓡ ꓐꓰ ꓠꓽ ꓠꓬ ꓕꓯ ꓢꓲ ꓒꓽ ꓬꓰ-ꓢꓴ ꓡꓰ ꓥꓪ ꓮ ꓣꓳ ꓠꓬ ꓥꓪ ꓢꓯꓼ ꓔꓯ ꓠ ꓠꓹ ꓡꓳ꓿ ꓥꓪ ꓠꓬ ꓬꓲ ꓪꓽ ꓔꓯ ꓢꓷꓸ ꓢꓲ ꓬꓲ ꓪꓽ ꓥ ꓟꓲ ꓥꓪ ꓔꓯ ꓞꓳ ꓡ ꓡꓳ ꓐꓰ ꓐꓯ ꓗꓹ ꓡꓳ꓿ ꓠꓬꓲ ꓠꓬꓲ ꓟ ꓢꓲ ꓫꓸ ꓕꓳ ꓶ ꓠꓬ ꓬꓳ-ꓦ ꓕꓳ ꓶ 10 ꓕꓴ 22 ꓝꓲ ꓗꓪ ꓐꓰ 30 ꓝꓲ ꓗꓪ ꓞꓲ ꓥ ꓡꓳ꓿ ꓠꓬꓲ ꓠꓬꓲ ꓟ ꓢꓲ ꓫꓸ ꓕꓳ ꓶ ꓗꓪ ꓐꓰ ꓢꓲ ꓒꓽ ꓬꓰ-ꓢꓴ ꓡꓰ ꓣꓳ ꓔꓯ ꓠꓽ ꓠꓬꓲ ꓔꓬ ꓟ ꓠꓬ ꓠꓴ ꓠꓬ ꓥꓪ ꓢꓯꓼ ꓔꓯ ꓚꓵ ꓚꓵ ꓑ ꓙꓽ ꓡ ꓐꓯ ꓟ ꓥ ꓡꓳ꓿ ꓖꓳ ꓡꓱ ꓠꓬꓲ ꓢꓲ ꓒꓽ ꓬꓲ ꓢꓯꓼ ꓔꓯ ꓑ ꓙꓽ ꓠꓹ ꓟ ꓐꓱ ꓶ ꓠꓬ ꓟꓲ ꓠꓯ ꓬꓲ ꓢꓯꓼ ꓐꓴ ꓥ ꓟ ꓓꓵꓽ ꓙꓽ ꓟꓬꓽ ꓓꓵꓽ ꓙꓽ ꓪꓴꓽ ꓧꓶˍ ꓟ ꓠꓲꓹ ꓟ ꓘꓶꓻ ꓡꓶꓽˍ ꓟ ꓚꓬꓹ ꓟꓽ ꓠ ꓟ ꓕꓱ ꓟꓬ ꓫꓵꓽ ꓠꓯꓸ ꓗꓪ ꓐꓰ ꓢꓲ ꓒꓽ ꓬꓲ ꓢꓯꓼ ꓔꓯ ꓑ ꓙꓽ ꓠꓹ ꓟ ꓐꓱ ꓶ ꓠꓽ ꓟꓽ ꓢ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓡꓰ ꓐꓯ ꓔ ꓟ ꓠꓬ ꓥꓪ ꓮ ꓣꓳ ꓠꓬ ꓥꓪ ꓢꓯꓼ ꓔꓯ ꓠ ꓠꓹ ꓡꓳ ꓐꓰ ꓐꓯ ꓟ ꓥ ꓡꓳ꓿ ꓖꓳ ꓟ ꓑꓶꓸ ꓓꓴ ꓪꓽ ꓘꓴˍ ꓟ ꓠꓯꓸ ꓗꓪ ꓢꓲ ꓫꓸ ꓕꓳ ꓵˍ ꓟ ꓠꓯꓸ ꓗꓪ ꓐꓰ ꓢꓲ ꓡꓲ ꓐꓰ ꓔꓬ ꓟ ꓠꓯꓸ ꓗꓪ ꓐꓰ ꓢꓲ ꓒꓽ ꓬꓲ ꓢꓯꓼ ꓔꓯ ꓣꓳ ꓑ ꓙꓽ ꓐ ꓡ ꓟ ꓥ ꓡꓳ꓿ ꓝꓮꓲ ꓬꓲ ꓡꓰ ꓐꓯ ꓟ ꓠꓬ ꓥꓪ ꓠꓬ ꓬꓲ ꓪꓽ ꓔꓯ ꓢꓷꓸˍ ꓡꓳ ꓐꓰ ꓐꓯ ꓡꓳ꓿ ꓬꓲ ꓪꓽ ꓥꓪ ꓔꓯ ꓢꓷꓸˍ ꓡꓳ ꓐꓰ ꓬꓲ ꓟꓽ ꓐꓯ ꓔ꓿ ꓕꓱ ꓟ ꓠꓽ ꓬꓳꓸ ꓚꓵˍ ꓟ ꓥ ꓡꓳ꓿ ꓣꓳ ꓠꓬ ꓮ ꓡꓲ ꓟꓬ ꓞꓲ ꓢꓯꓼ ꓐꓹ ꓥ ꓟꓲ ꓮ ꓡꓲ ꓟꓬ ꓞꓲ ꓙ ꓗꓴ ꓥꓳꓽ ꓙꓰ ꓧꓶꓸ ꓙꓰˍ ꓥ ꓟꓲ ꓢꓲ ꓒꓽ ꓠꓬ ꓣꓳ ꓔꓯ ꓟꓽ ꓟꓲ ꓡꓲ ꓣꓳ ꓔꓯ ꓬꓲ ꓢꓷꓸˍ ꓟ ꓥ ꓢꓲ ꓮ ꓕꓯꓽ ꓟꓲ ꓣꓳ ꓔꓯ ꓘꓴꓽ ꓔꓬ ꓟ ꓥ ꓡꓳ꓿ ꓬꓳ-ꓦ ꓕꓳ ꓶ 10 ꓕꓴ 28 ꓝꓲ ꓗꓪ ꓥꓪ ꓡꓰ ꓬꓲ ꓪꓽ ꓔꓯ ꓕꓲ ꓞꓲꓼ ꓕꓲ ꓑ ꓟ ꓢꓯꓼ ꓟꓬ ꓖꓶ ꓢꓲ ꓬꓲ ꓪꓽ ꓠꓬ ꓮ ꓕꓯꓽ ꓟꓲ ꓟꓽ ꓟꓶ ꓬꓲ ꓢꓷꓸ ꓠꓬꓲ ꓮꓽ ꓟꓬꓲ ꓟꓲ ꓥꓪ ꓡꓯꓼ ꓒꓯꓹ ꓗꓪ ꓐꓰ ꓬꓲ ꓪꓽ ꓔꓯ ꓦꓴ ꓔꓯ ꓙꓰ ꓟꓽ ꓐ ꓡ ꓐꓰ ꓢꓲ ꓒꓽ ꓬꓰ-ꓢꓴ ꓡꓰ ꓣꓳ ꓔꓯ ꓢꓯꓼ ꓪꓽ ꓖꓶ ꓔ ꓟꓽ ꓟꓲ ꓜꓳꓽˍ ꓡꓳ꓿ ꓟꓲ ꓠꓯ ꓕꓱ ꓟ ꓠꓬ ꓮ ꓡꓲ ꓕꓲ ꓙꓰ ꓥ ꓟꓲ ꓟꓽ ꓕꓶꓻ ꓞꓹ꓾ ꓮꓸ ꓫꓵ ꓕꓲ ꓙꓰ ꓥ ꓟꓲ ꓟꓽ ꓕꓶꓻ ꓞꓹ ꓐꓯ ꓥ ꓟꓲ ꓢꓲ ꓒꓽ ꓡꓰ ꓖꓶˍ ꓟ ꓢꓯꓼ ꓟꓬ ꓠꓽ ꓟꓽ ꓟꓶ ꓬꓲ꓿ ꓖꓳ ꓡꓱ ꓠꓬꓲ ꓠꓬꓲꓸ ꓠꓬꓲ ꓐꓱ ꓶ ꓪꓴꓽ ꓓꓰˍ ꓟ ꓙꓵꓻ ꓠꓲꓹ ꓕꓲ ꓟ ꓠꓬ ꓢꓲ ꓒꓽ ꓡꓯꓼ ꓒꓯꓹ ꓗꓪ ꓥꓪ ꓔꓬ ꓡꓳ ꓐꓯ ꓟ ꓔꓯ ꓙꓵꓽ ꓔ ꓠ ꓗꓹ ꓡꓳ꓿ ꓕꓲ ꓗ ꓕꓲ ꓧꓪꓹ ꓣꓳ ꓤꓶꓻ ꓠꓯꓸ ꓗꓪ ꓜꓳꓸ ꓛꓴꓽ ꓓꓴ ꓔꓯ ꓔꓳꓹ ꓜꓳꓽ ꓪ ꓥꓳ꓿ ꓖꓳ ꓡꓱ ꓥ ꓟꓲ ꓢꓲ ꓒꓽ ꓡꓯꓼ ꓒꓯꓹ ꓗꓪ ꓔꓬ ꓢꓴ ꓔꓯ ꓮ ꓡꓲ ꓕꓲ ꓛꓲ ꓥ ꓟꓲ ꓦꓴꓽ ꓔꓯ ꓙꓰ ꓟꓽ ꓐ ꓡ꓿ ꓬꓲꓼ ꓤ ꓠꓬꓲ ꓤ ꓒꓴ ꓣꓳ ꓠꓬ ꓢꓲ ꓒꓽ ꓬꓲ ꓢꓯꓼ ꓔꓯ ꓑ ꓙꓽ ꓠꓹ ꓟ ꓢꓯꓼ ꓕꓵꓼ ꓓꓴ ꓬꓲꓼ ꓡꓯ꓿ ꓣꓳ ꓠꓬ ꓬꓲ ꓡꓯꓼ ꓒꓯꓹ ꓠꓯꓸ ꓗꓪ ꓜꓳꓽ ꓛꓴꓽ ꓓꓴ ꓟꓽ ꓜꓳ꓿ ꓣꓳ ꓔꓯ ꓬꓲ ꓠꓬꓲ ꓙ ꓔꓬ ꓡꓳ ꓐꓰ ꓠꓬꓲꓸ ꓠꓬꓲ ꓟ ꓢꓲ ꓫꓸ ꓕꓳ ꓶ ꓗꓪ ꓐꓰ ꓣꓳ ꓔꓯ ꓢꓯꓼ ꓪꓽ ꓖꓶ ꓡ ꓔꓬ ꓡꓳ꓿ ꓕꓲ ꓠꓲ ꓡꓶ ꓔꓯ ꓬꓳ ꓐꓴ ꓟꓳ ꓗꓷ ꓢꓲ ꓪꓴ-ꓢ ꓠꓲ ꓡꓶ ꓠꓯ ꓗꓪ ꓬꓳ ꓢꓯꓼ ꓔꓬ ꓡꓯ꓿ ꓟꓳ ꓗꓪ ꓦꓲ ꓠꓬ ꓙꓳ ꓢ ꓗ ꓛꓬ ꓡꓳ ꓶ ꓡꓳ ꓡꓰ ꓫꓬꓹ ꓔ ꓟ ꓦꓲ ꓥꓳ꓿ ꓙꓳ ꓢ ꓗ ꓛꓬ ꓟ ꓶ ꓡꓳ ꓦꓲ ꓖꓳ ꓟ ꓬꓰ-ꓢꓴ ꓔꓯ ꓙꓲ-ꓢꓴ ꓐꓴ ꓐꓱ ꓥꓳ꓿ ꓟꓳ ꓗꓪ ꓦꓲ ꓠꓬ ꓙꓳ ꓢ ꓗ ꓛꓬ ꓡꓳ ꓶ ꓡꓳ ꓡꓰ ꓫꓬꓹ ꓔ ꓟ ꓦꓲ ꓥꓳ꓿ ꓙꓳ ꓢ ꓗ ꓛꓬ ꓟ ꓶ ꓡꓳ ꓦꓲ ꓖꓳ ꓟ ꓬꓰ-ꓢꓴ ꓔꓯ ꓙꓲ-ꓢꓴ ꓐꓴ ꓐꓱ ꓥꓳ꓿ ꓬꓰ-ꓢꓴ ꓔꓯ ꓙꓲ-ꓢꓴ ꓐꓴ ꓐꓱ ꓥꓳ꓿ꓝꓮꓲ ꓚ ꓢꓲ ꓠꓬꓲ ꓢꓲ ꓙ ꓟꓳ ꓙ ꓘꓶꓽ ꓔꓯ ꓠꓬ ꓟꓸ ꓒ ꓑꓲ ꓔ ꓥꓪ ꓬꓳ ꓢꓶ ꓡꓰ ꓔꓯ ꓟ ꓗꓷ ꓩꓴ ꓡ ꓥꓳ꓿ RVA ꓡꓲ ꓢꓴ ꓢꓯꓼ ꓠꓽ ꓠ ꓔꓬ ꓢꓴ ꓥ ꓛꓲ ꓢꓴ ꓧꓪ ꓧꓪ ꓠꓬꓲ ꓠꓬꓲ ꓥꓪ ꓢꓷꓸ ꓙ ꓟꓳ ꓙ ꓠꓲꓹ ꓫꓬ ꓓꓴ ꓚꓱꓹ ꓟ ꓠꓬ ꓬꓳ ꓠꓲꓹ ꓟ ꓘꓴꓽ ꓗꓪ ꓟ ꓓꓵꓽ ꓙ ꓠꓲꓹ ꓔꓯ ꓕꓲ ꓠꓬꓲꓽ ꓘꓶꓽ ꓢꓷꓸ ꓙ ꓟꓳ ꓙ ꓠꓲꓹ ꓫꓬ ꓥꓳ꓿ ꓞꓳ ꓤ ꓕꓲ ꓣꓳ ꓬꓲ ꓜꓶꓻ ꓦꓬꓼ ꓠꓬꓲ ꓗꓪ ꓪꓴꓽ ꓟꓴˍ ꓟ ꓐꓰ ꓪꓴꓽ ꓟꓴ ꓟꓽ ꓓ ꓡꓰˍ ꓟ ꓬꓲ ꓚꓰ ꓠꓬ ꓖꓳ ꓡ ꓞꓳ ꓠꓯꓸꓼ ꓗꓪ ꓙꓳˍ ꓟ ꓬꓲ ꓠꓲꓹ ꓟ ꓘꓴꓽ ꓗꓪ ꓗꓷ ꓔ ꓟ ꓓꓵꓽ ꓙ ꓔ ꓟ ꓗꓪ ꓮꓽ ꓘꓶꓸ ꓥꓳ ꓡꓳꓸ ꓔ ꓡꓳ꓿ ꓓꓵꓽ ꓙ ꓠꓲꓹ ꓮꓽ ꓘꓶꓸ ꓪꓴꓽ ꓟꓴˍ ꓢꓴ ꓠꓬ ꓬꓲ ꓜꓶꓻ ꓦꓬꓼ ꓠꓬꓲ ꓗꓪ ꓥ ꓟꓲ ꓪꓴꓽ ꓟꓴˍ ꓟ ꓬꓲ ꓘꓳ ꓣꓴ ꓪ ꓢꓲ ꓠꓲꓹ ꓟ ꓙꓬ ꓙꓬ ꓐꓰ ꓮ ꓕꓯ ꓥ ꓟꓲ ꓛꓬꓻ ꓦ ꓢꓴ ꓠꓬ ꓬꓲ ꓜꓶꓻ ꓦꓬꓼ ꓠꓬꓲ ꓗꓪ ꓮ ꓕꓯˍ ꓟꓲ ꓙꓬ ꓙꓬ ꓡꓰ ꓠꓬꓲ ꓪ ꓥꓳ꓿ ꓒꓴ ꓫꓵ ꓙꓳˍ ꓥ ꓟꓲ ꓬꓲ ꓜꓶꓻ ꓠꓬ ꓚꓬꓹ ꓚꓬꓹ ꓗꓪ ꓓꓰꓽ ꓠꓬ ꓥꓳ꓿ ꓠꓬ ꓑꓳꓸ ꓓꓯ ꓚꓱꓹ ꓟꓽ ꓙꓳ ꓡ꓿ ꓠꓲꓹ ꓟ ꓓꓵꓽ ꓙ ꓠꓲꓹ ꓪꓴꓽ ꓟꓴˍ ꓥ ꓐꓯˍ ꓟ ꓔꓯ ꓮꓸ ꓫꓵ ꓔꓯ ꓛꓳꓽ ꓢꓷꓸ ꓐꓯˍ ꓥ ꓐꓯ ꓠꓬ ꓕꓲ ꓠꓬ ꓬꓲ ꓠꓯꓸꓼ ꓗꓪ ꓔꓱꓹ ꓔꓱꓹꓼ ꓬꓰ ꓗꓴ ꓔ ꓟ ꓠꓲꓹ ꓟ ꓠꓬꓲꓽ ꓗꓪ ꓠꓬ ꓬꓲ ꓬꓰ ꓗꓷ ꓟ ꓟꓬꓽ ꓬꓲ ꓕꓱ ꓗꓷ ꓟ ꓫꓸ ꓪ ꓘꓶꓽ ꓥ ꓔ ꓑꓳꓸ ꓔꓯ ꓬꓲ ꓚꓵ ꓚꓵ ꓘꓳ ꓣꓴ ꓐ ꓡ ꓢꓴ꓿ ꓢ ꓗꓪ ꓠꓬ ꓬꓲ ꓠꓯꓸꓼ ꓗꓪ ꓙꓳˍ ꓟ ꓔꓯ ꓙꓳˍ ꓪ ꓡꓰ ꓒꓴ ꓒꓴ ꓡꓯꓽ ꓡꓯ ꓐꓯ ꓟꓸ ꓖꓴ ꓢꓴ꓿ ꓡꓲ ꓗꓪ ꓠꓬ ꓟꓽ ꓙꓲˍ ꓟ ꓬꓰˍ ꓥ ꓟꓲ ꓙꓲˍ ꓟ ꓬꓰˍ ꓥ ꓟꓲ ꓟꓬꓽ ꓖꓳ ꓟ ꓔꓯ ꓬꓲ ꓜꓶꓻ ꓙꓳ ꓙꓳˍ ꓬꓲ ꓑꓶꓸ ꓞꓰꓹ ꓗꓪ ꓛꓲ ꓗ ꓬꓲ ꓗꓴ ꓔ ꓢꓴ꓿ ꓥꓪꓽ ꓗꓪ ꓠꓬ ꓬꓲ ꓥꓳꓽ ꓬꓰˍ ꓟꓲ ꓥꓳꓽ ꓣꓳ ꓐꓰ ꓘꓳ ꓣꓴ ꓑꓶꓸ ꓢꓴ꓿ ꓛꓳꓼ ꓗꓪ ꓠꓬ ꓠꓲꓸ ꓐꓯꓼ ꓢꓴ ꓪꓴꓸ ꓓꓴ ꓗꓪ ꓕꓳꓼ ꓢꓷꓸ ꓬꓲ ꓟꓲꓽ ꓬꓰˍ ꓢꓴ ꓟꓽ ꓥ꓿ ꓬꓲ ꓚꓲ ꓛꓬ ꓬꓲ ꓢꓯꓼ ꓕꓵꓼ ꓐ ꓡ ꓢꓴ ꓔꓯ ꓐꓯˍ ꓥꓳ꓿ ꓫꓵꓽ ꓗꓪ ꓠꓬ ꓬꓲ ꓐꓯ ꓞꓰꓹ ꓔ ꓟ ꓐꓯ ꓘꓶꓽ ꓐꓰ ꓕꓲ ꓡꓬꓸ ꓗ ꓬꓲ ꓐ ꓡ ꓢꓴ꓿ ꓦꓰꓼ ꓗꓪ ꓠꓬ ꓬꓲ ꓠꓯꓸꓼ ꓗꓪ ꓕꓱ ꓟ ꓜꓳꓽ ꓥ ꓐꓰ ꓠꓲ ꓓꓵꓽ ꓙꓽ ꓔ ꓐꓷ ꓠꓬ ꓬꓲ ꓢꓳꓼ ꓦ ꓐꓷˍ ꓠꓬ ꓮ ꓡꓲ ꓕꓲ ꓣꓳ ꓐꓯ ꓡ ꓡꓰ ꓒꓳꓹ ꓓꓴ ꓟꓽ ꓥ꓿ ꓬꓲ ꓟꓶꓽ ꓗꓪ ꓛꓲ ꓬꓲ ꓬꓰ ꓐ ꓡ ꓢꓴ ꓝꓮꓲ ꓬꓲ ꓡꓰ ꓕꓱ ꓟ ꓠꓬ ꓥꓳꓽ ꓡꓰꓳ ꓐꓯ ꓐꓷˍ ꓠꓬ ꓮ ꓡꓲ ꓔꓳꓸ ꓫꓵꓽ ꓕꓲ ꓣꓳ ꓡꓰ ꓔꓯˍ ꓟꓲ ꓬꓲ ꓠꓲꓹ ꓟ ꓟꓽ ꓙꓬ ꓖꓶ ꓬꓲꓼ ꓐ ꓡ ꓢꓴ꓿ ꓞꓳ ꓫꓸ ꓕꓲ ꓣꓳ ꓔꓯ ꓥ ꓟꓲ ꓬꓲ ꓖꓶ ꓬꓲꓼ ꓐ ꓡ ꓢꓴ꓿ ꓗꓴꓸ ꓗꓪ ꓠꓬ ꓔꓱꓹˍ ꓟ ꓟꓲꓽ ꓥ ꓔ ꓑꓳꓸ ꓔꓱꓹˍ ꓟ ꓙꓵꓽ ꓗ ꓥ ꓔ ꓑꓳꓸ ꓔꓯ ꓘꓳ ꓣꓴ ꓣꓱꓽ ꓔ ꓢꓴ ꓕꓱ ꓡꓱ ꓫꓵꓽ ꓔꓯ ꓠꓲꓹ ꓟ ꓠꓯꓸꓼ ꓗꓪ ꓓꓵꓽ ꓙꓽ ꓠꓲꓹ ꓟꓳꓸ ꓡꓰ ꓢꓴ ꓐꓰ ꓢꓳꓼ ꓔ ꓐꓷ꓿ ꓡ ꓞꓳ ꓐꓯˍ ꓟ ꓠꓬ ꓬꓲ ꓠꓲꓹ ꓟ ꓘꓴꓽ ꓗꓪ ꓓꓵꓽ ꓙꓽ ꓔ ꓟ ꓔꓯ ꓬꓲ ꓧꓪꓽ ꓖꓳ ꓓꓱ ꓡꓰ ꓖꓼ ꓢꓲ ꓬꓲ ꓧꓪꓽ ꓖꓳ ꓓꓱ ꓠꓬ ꓬꓲ ꓓꓵꓽ ꓙꓽ ꓔ ꓟ ꓠꓲꓹ ꓟ ꓗꓪ ꓫꓱꓽ ꓔꓬ ꓥ ꓡꓳ꓿ ꓠꓲꓹ ꓟ ꓟꓽ ꓙꓲˍ ꓐꓷˍ ꓠꓬ ꓬꓲ ꓐꓽ ꓗꓪ ꓟꓳꓻ ꓪ ꓓꓻˍ ꓟ ꓗꓪ ꓮ ꓟꓬꓹ ꓛꓱꓽ ꓐꓬˍ ꓟꓲ ꓬꓲ ꓠꓲꓹ ꓟ ꓘꓴꓽ ꓗꓪ ꓒꓬꓱꓽ ꓐꓲ ꓡꓳꓸ ꓐꓲ ꓡ ꓓꓴ ꓬꓲ ꓚꓱꓹ ꓟꓽ ꓛꓳˍ꓿ ꓦ ꓓꓽ ꓗ ꓮ ꓡꓲ ꓜꓳꓽ ꓮ ꓡꓲ ꓠꓬ ꓮ ꓡꓲ ꓜꓳꓽ ꓮ ꓡꓲ ꓤ ꓮꓸ ꓫꓵ ꓟꓲꓽ ꓬꓰ ꓥ ꓟꓲ ꓕꓲ ꓑꓹ ꓐꓱ ꓶˍ ꓓꓰꓽ ꓬꓲ ꓓꓵꓽ ꓙꓽ ꓢꓷꓸ ꓬꓰ ꓟꓶ ꓕꓯꓽ ꓢꓲ ꓟꓶ ꓫꓵ ꓐꓱ ꓶ ꓟꓽ ꓢꓳꓽ ꓢꓳꓽ ꓢꓴ ꓔꓯ ꓗꓶꓸ ꓢꓷꓸ ꓕꓲ ꓧꓶꓸ ꓗꓶꓸ ꓪ ꓥ ꓟꓲ ꓕꓲ ꓧꓶꓸ ꓪꓴꓸ ꓡꓰ ꓗꓶꓸ ꓢꓷꓸ ꓤ ꓖꓳ ꓡꓱ ꓣꓱ ꓫꓵꓽ ꓙꓳˍ ꓡꓳ꓿ ꓕꓱ ꓟ ꓠꓬꓲ ꓬꓲ ꓓꓵꓽ ꓙꓽ ꓠꓲꓹ ꓗꓪ ꓠꓲꓹ ꓟ ꓙꓰꓽ ꓙꓰꓽ ꓙꓳˍ ꓢꓴ ꓡ ꓞꓳ ꓑꓳꓸ ꓠꓯꓸꓼ ꓗꓪ ꓕꓱ ꓡꓰ ꓔ ꓥꓳ꓿ ꓖꓳ ꓡꓱ ꓫꓵꓽ ꓡ ꓞꓳ ꓠꓬ ꓬꓲ ꓠꓯꓸꓼ ꓗꓪ ꓢꓷꓸ ꓠꓲꓹ ꓮ ꓟꓬ ꓢꓷꓸ ꓥ ꓟꓲ ꓬꓲ ꓠꓲꓹ ꓟ ꓘꓴꓽ ꓗꓪ ꓟꓽ ꓙꓲˍ ꓟ ꓪꓴꓸ ꓠꓬꓲ ꓬꓲ ꓢꓷꓸ ꓔ ꓟ ꓢꓷꓸ ꓠꓲꓹˍ ꓟꓲ ꓙꓲ ꓖꓴ ꓟꓽ ꓙꓳ꓿ ꓗꓸ ꓕꓴ ꓡꓰ ꓬꓲꓻ ꓙꓬ ꓘꓳꓼ ꓬꓰˍ ꓟ ꓡꓰ ꓐꓰ ꓕꓲ ꓑꓹ ꓗꓷ ꓡꓰ ꓥꓳ꓿ ꓖꓳ ꓟ ꓪꓴꓸ ꓠꓬꓲ ꓬꓲꓼ ꓤ ꓠꓬꓲ ꓤ ꓐꓴ ꓠꓴ ꓜꓶꓻ ꓦꓬꓼ ꓠꓬꓲ ꓗꓪ ꓪꓴꓽ ꓟꓴ ꓡ ꓠꓹ ꓟ ꓔꓬ ꓢ ꓠꓹ ꓟ ꓠꓬ ꓟꓲ ꓠꓯ ꓡ ꓞꓳ ꓕꓲ ꓣꓳ ꓚꓲ ꓚꓲ ꓠꓴ ꓒꓬꓱꓼ ꓠꓲꓹ ꓫꓵˍ ꓠꓬ ꓠꓴ ꓠꓲꓹ ꓟ ꓔꓯ ꓓꓽ ꓪꓴꓸ ꓫꓬꓹ ꓑꓱꓽ ꓠ ꓗꓹ ꓡꓳ꓿ ꓕꓱ ꓟ ꓠꓬ ꓣꓳ ꓙꓲ ꓠꓲꓹ ꓥ ꓕ ꓑꓳꓸ ꓗꓪ ꓟꓸ ꓔ ꓟ ꓐꓲ ꓕꓲ ꓡꓰ ꓣꓳ ꓠꓲꓹ ꓟ ꓔꓯ ꓛꓳ ꓫꓱꓽ ꓢꓷꓸ ꓣꓳ ꓞꓳ ꓙꓳ ꓢꓯꓸ ꓔꓬ ꓐꓷˍ ꓠꓬ ꓠꓴ ꓜꓶꓻ ꓦꓬꓼ ꓠꓬꓲ ꓗꓪ ꓥ ꓟꓲ ꓛꓲ ꓡ ꓟ ꓠꓴ ꓜꓽ ꓠꓴ ꓟ ꓞꓲ ꓐꓴ ꓜꓶꓻ ꓦꓬꓼ ꓠꓬꓲ ꓗꓪ ꓥ ꓟꓲ ꓠꓴ ꓡꓰ ꓬꓲꓻ ꓟꓸ ꓔ ꓟ ꓟꓲꓽ ꓔꓯ ꓛꓳ ꓫꓱꓽ ꓢꓴ ꓮꓽ ꓟꓬꓹ ꓙꓳ ꓡ ꓥꓳ꓿ ꓝꓮꓲ ꓠꓴ ꓜꓶꓻ ꓦꓬꓼ ꓠꓬꓲ ꓗꓪ ꓥ ꓟꓲ ꓙꓲ ꓖꓴ ꓙꓳˍ ꓟ ꓡ ꓞꓳ ꓞꓳ ꓤ ꓥ ꓟ ꓡ ꓞꓳ ꓕꓲ ꓣꓳ ꓒꓬꓱꓼ ꓡ ꓥꓳ ꓐꓰ ꓬꓲꓼ ꓤ ꓠꓬꓲ ꓤ ꓐꓴ ꓔꓯ ꓕꓲ ꓠꓬꓲꓽ ꓘꓶꓽ ꓢꓲ ꓙ ꓟꓳ ꓙ ꓠꓲꓹ ꓫꓵˍ ꓥꓳ꓿ ꓣꓳ ꓜꓶꓻ ꓦꓬꓼ ꓠꓬꓲ ꓗꓪ ꓠꓲꓹ ꓟ ꓙꓲ ꓙꓲˍ ꓐꓰ ꓠꓲꓹ ꓟ ꓔꓱꓹ ꓔꓱꓹˍ ꓐꓰ ꓣꓳ ꓚꓲ ꓛꓬ ꓐꓱ ꓶ ꓥ ꓟꓲ ꓠꓱꓸ ꓐꓯꓼ ꓛꓳꓽ ꓒꓯꓹ ꓛꓳ ꓤ ꓠꓶꓽ ꓧꓪ ꓠꓶꓽ ꓤ ꓐꓴ ꓐꓱ ꓶ ꓥ ꓟꓲ ꓙꓲ ꓖꓴ ꓙꓳˍ ꓟ ꓡ ꓞꓳ ꓕꓲ ꓣꓳ ꓒꓬꓱꓼ ꓡ ꓝꓲ ꓮꓽ ꓙꓵ ꓢꓴ ꓧꓪꓸ ꓧꓪ ꓔꓬ꓿ ꓢꓲ ꓒ ꓠꓴ ꓓꓳ ꓡꓯ ꓗꓪ ꓔꓬ ꓪ ꓠꓬꓲ ꓢꓲ ꓡꓲ ꓓꓴ ꓚꓳ ꓠꓴ ꓔꓯ ꓡꓱ ꓦ ꓡꓱ ꓐꓳ ꓪ ꓠꓬ ꓟꓽ ꓫꓸ ꓔꓬ ꓖꓴ ꓥꓪ ꓧꓪꓹ ꓒꓱ ꓟꓲ ꓥ ꓡꓳ꓿ ꓥꓪ ꓮꓸ ꓫꓵ ꓚꓳ ꓟꓽ ꓛꓵ ꓮꓸ ꓔꓳ ꓫꓵ ꓘꓳ ꓐꓲ ꓥꓪ ꓔꓯ ꓠꓯ ꓞꓹ ꓗꓪ ꓐꓰ ꓧꓳꓽ ꓓꓳ ꓖꓶ ꓡ ꓡꓳ꓿ ꓥꓪ ꓢꓲ ꓒ ꓒ ꓕꓲ ꓔꓬ ꓠꓬ ꓡꓱ ꓐꓯ ꓟ ꓮꓸ ꓫꓵ ꓟꓽ ꓡꓱ ꓥꓪ ꓗꓹ ꓛꓲ ꓓꓴ ꓐꓲ ꓡꓱ ꓥꓪ ꓠꓲꓹ ꓟ ꓡꓬ ꓡ ꓗꓳ ꓠꓴ ꓚꓱꓹ ꓐꓳ ꓗꓹ ꓟ ꓗꓪ ꓠꓽ ꓡꓳ ꓢꓲ ꓕꓳ ꓫꓵ ꓥꓳ꓿ ꓗꓳ ꓛꓲ ꓠꓹ ꓟ ꓟꓲ ꓕꓯ ꓢꓲ ꓥꓪ ꓔꓯ ꓙꓳ ꓟ ꓮꓽ ꓙꓵ ꓡꓯ ꓙꓱ ꓥꓳ꓿ ꓥꓪ ꓡꓳ ꓓꓰ ꓗꓹ ꓛꓲ ꓬꓰ ꓠꓬ ꓖꓴ ꓥ ꓡꓳ꓿ ꓥꓪ ꓐꓱ ꓶ ꓫꓬ ꓠꓬ ꓥꓪ ꓠꓲꓹ ꓡꓱ ꓟꓽ ꓙꓳ ꓢꓲ ꓒ ꓕꓲ ꓞꓲ ꓠꓴ ꓔꓯ ꓡꓰ ꓮ ꓡꓱ ꓐꓳ ꓖꓴ ꓥꓳ꓿ ꓢꓯꓸ ꓔꓬ ꓟ ꓤꓶ ꓦꓬꓼ ꓠꓬꓲ ꓗꓪ ꓥꓪ ꓢꓲ ꓒ ꓐꓰ ꓕꓲ ꓪꓽ ꓛꓳ ꓙꓬ ꓥꓳ꓿ ꓥꓪ ꓢꓲ ꓒ ꓒ ꓕꓲ ꓔꓬ ꓠꓬ ꓡꓱ ꓐꓯ ꓟ ꓮꓸ ꓫꓵ ꓟꓽ ꓡꓱ ꓥꓪ ꓗꓹ ꓛꓲ ꓓꓴ ꓐꓲ ꓡꓱ ꓥꓪ ꓠꓲꓹ ꓟ ꓡꓬ ꓡ ꓗꓳ ꓡꓴ ꓚꓱꓹ ꓟꓳ ꓗꓹ ꓟ ꓗꓪ ꓠꓽ ꓡꓳ ꓢꓲ ꓛꓳ ꓫꓵ ꓥꓳ꓿ ꓗꓳ ꓚꓲ ꓠꓹ ꓟ ꓟꓲ ꓕꓯ ꓢꓲ ꓥꓪ ꓔꓯ ꓙꓳ ꓟ ꓮꓽ ꓙꓵ ꓡꓯ ꓙꓱ ꓥꓳ꓿ ꓥꓪ ꓡꓳ ꓓꓰ ꓗꓹ ꓛꓲ ꓬꓰ ꓠꓬ ꓖꓴ ꓥ ꓡꓳ꓿ ꓥꓪ ꓐꓱ ꓶ ꓫꓬ ꓠꓬ ꓥꓪ ꓠꓲꓹ ꓡꓱ ꓟꓽ ꓙꓳ ꓢꓲ ꓒ ꓕꓲ ꓞꓲ ꓠꓴ ꓔꓯ ꓡꓰ ꓮ ꓡꓱ ꓐꓳ ꓖꓴ ꓥꓳ꓿ ꓢꓯꓸ ꓔꓬ ꓟ ꓤꓶ ꓦꓬꓼ ꓠꓬꓲ ꓗꓪ ꓥꓪ ꓢꓲ ꓒ ꓐꓰ ꓕꓲ ꓪꓽ ꓛꓳ ꓙꓬ ꓥꓳ꓿ ꓕꓱ ꓕꓲ ꓑ ꓗꓪ ꓥ ꓟꓲ ꓔꓲ ꓒ ꓓꓳꓹ ꓟꓲ ꓗꓴ ꓔ ꓡꓰ ꓢꓲ ꓙ ꓟꓳ ꓙ ꓩꓴ ꓡ ꓟ ꓙꓵꓻ ꓠꓲꓹ ꓙꓳ ꓒꓴ ꓟ ꓙꓳ ꓔꓯ ꓠꓽ ꓠꓹ ꓙꓳ ꓬꓰ ꓡꓯ꓿ ꓮꓽ ꓙꓵ ꓢꓴ ꓧꓪ ꓧꓪ꓾ ꓠꓬꓲꓸ ꓠꓬꓲ ꓠꓬ ꓞꓳ ꓤ ꓕꓲ ꓣꓳ ꓮ ꓕꓯ ꓒꓬꓱꓼ ꓡ ꓡ ꓐꓯ ꓟ ꓔꓯ ꓘꓴ ꓜꓲ ꓞꓳ ꓟꓸ ꓖꓶ ꓚꓱꓹ ꓗꓪ ꓐꓰ ꓐꓯ ꓟꓴ ꓖꓶ ꓠꓲꓹ ꓫꓵ ꓡꓳ꓿ ꓠꓬꓲꓸ ꓠꓬꓲ ꓘꓴ ꓜꓲ ꓞꓳ ꓟꓸ ꓖꓶ ꓚꓱꓹ ꓗꓪ ꓐꓰ ꓟꓽ ꓐꓯ ꓧꓶꓸ ꓕꓯ ꓠꓬ ꓠꓬꓲꓸ ꓠꓬꓲ ꓣꓳ ꓐ ꓙꓽ ꓪ ꓟ ꓠꓬ ꓕꓲ ꓐꓱ ꓠꓬ ꓞꓳ ꓤ ꓕꓲ ꓣꓳ ꓮ ꓕꓯ ꓒꓬꓱꓼ ꓡ ꓡ ꓐꓯ ꓠꓬ ꓕꓲ ꓐꓱ ꓙꓳ ꓠꓬ ꓟꓸ ꓟ ꓤ ꓘꓶꓻ ꓗꓪ ꓦ ꓐ ꓠꓬꓲꓽ ꓟ ꓗꓸ ꓠꓯꓸ ꓥ ꓠꓬ ꓕꓲ ꓐꓱ ꓠꓬ ꓮ ꓐ ꓥꓪꓽ ꓟ ꓥ ꓠꓬ ꓕꓲ ꓐꓱ ꓠꓬ ꓦꓵꓻ ꓡ ꓗꓸ ꓠꓯꓸ ꓕꓲ ꓐꓱ ꓠꓬ ꓕꓱ ꓡꓱ ꓐꓰ ꓧꓪꓽ ꓗꓳꓹ ꓓꓵ ꓞꓳ ꓤ ꓕꓲ ꓣꓳ ꓐꓯ ꓠꓹ ꓟ ꓧꓪꓽ ꓗꓳꓹ ꓓꓵ ꓐꓲ ꓜꓲꓼ ꓕꓯ ꓖꓳ ꓗꓸ ꓠꓯꓸ ꓕꓯ ꓡꓰ ꓞꓳ ꓤ ꓐꓰ ꓐꓯ ꓠꓹ ꓡꓳ꓾ ꓞꓳ ꓤ ꓒꓬꓱꓼ ꓡ ꓡꓳ ꓐꓰ ꓕꓱ ꓡꓱ ꓐꓰ ꓐꓯ ꓢꓴ ꓟꓲ ꓙꓳ ꓡꓳ꓿ ꓠꓬꓲꓸ ꓠꓬꓲ ꓠꓴ ꓠꓬ ꓮ ꓡꓲ ꓐꓰ ꓓꓵꓽ ꓙꓽ ꓔ ꓡ ꓠꓲꓹ ꓠꓯꓼ ꓟ ꓬꓲꓼ ꓠꓬꓲ ꓤ ꓐꓴ꓿ ꓠꓬꓲꓸ ꓠꓬꓲ ꓘꓴ ꓜꓲ ꓞꓳ ꓗꓪ ꓐꓰ ꓟꓸ ꓖꓶ ꓔ ꓟ ꓠꓬ ꓮ ꓡꓲ ꓥ ꓡ ꓐꓯ ꓠꓬ ꓞꓳ ꓤ ꓕꓲ ꓣꓳ ꓮ ꓕꓯ ꓒꓬꓱꓼ ꓡ ꓡ ꓐꓯ ꓠꓬ ꓟꓸ ꓟ ꓤ ꓘꓶꓻ ꓗꓪ ꓤ ꓶꓻ ꓡꓰ ꓖꓳ ꓑꓳꓸ ꓠꓬ ꓖꓳ ꓟ ꓠꓬ ꓞꓳ ꓤ ꓒꓬꓱꓼ ꓡ ꓟ ꓥ ꓡꓳ꓿ ꓟꓸ ꓟ ꓤ ꓘꓶꓻ ꓗꓪ ꓤ ꓶꓻ ꓡꓰ ꓕꓯ ꓡꓰ ꓖꓳ ꓟ ꓠꓬ ꓬꓲ ꓦ ꓟꓲ ꓙꓳ ꓟ ꓥ ꓡꓳ꓿ ꓪꓴ-ꓢ ꓦ ꓟꓲ ꓕꓲ ꓧꓪꓹ ꓡꓰ ꓖꓳ ꓗꓪ ꓠꓷꓼ ꓞꓹ ꓟ ꓥ ꓡꓳ꓿ ꓕꓱ ꓟ ꓑꓶꓸ ꓓꓴ ꓟꓸ ꓟ ꓤ ꓘꓶꓻ ꓗꓪ ꓤ ꓶꓻ ꓡꓰꓳ ꓐꓰ ꓢꓷꓸ ꓡꓰ ꓖꓳ ꓑꓳꓸ ꓠꓬ ꓖꓳ ꓟ ꓠꓬ ꓞꓳ ꓤ ꓕꓲ ꓣꓳ ꓒꓬꓱꓼ ꓡ ꓟ ꓥ ꓡꓳ꓿ ꓕꓱ ꓟ ꓑꓶꓸ ꓓꓴ ꓟꓸ ꓟ ꓤ ꓘꓶꓻ ꓗꓪ ꓤ ꓶꓻ ꓡꓰꓳ ꓐꓯ ꓥ ꓟꓲ ꓣꓳ ꓠꓬ ꓕꓱ ꓟ ꓠꓬ ꓞꓳ ꓤ ꓟꓽ ꓒꓬꓱꓼ ꓡ꓾ ꓕꓱ ꓟ ꓠꓬ ꓮ ꓫꓵ ꓬꓰ ꓟꓽ ꓐꓯ ꓐꓯ ꓢꓲ ꓠꓬꓲ ꓣꓳ ꓠꓬ ꓖꓳ ꓟ ꓔꓯ ꓮ ꓔꓳ ꓬꓰ ꓟꓽ ꓓ꓿ ꓖꓳ ꓡꓱ ꓬꓰ ꓥꓳ ꓐꓯ ꓠꓬ ꓣꓳ ꓠꓬ ꓞꓳ ꓤ ꓔꓯ ꓫꓵꓼ ꓟ ꓗꓷ ꓡꓰ ꓟ ꓥ ꓡꓳ꓿ ꓪꓴ-ꓢ ꓟꓽ ꓠꓲꓹ ꓒꓴ ꓟ ꓥ ꓡꓳ꓿ ꓕꓱ ꓟ ꓑꓶꓸ ꓓꓴ ꓠꓬꓲꓸ ꓠꓬꓲ ꓟꓸ ꓟ ꓤ ꓘꓶꓻ ꓗꓪ ꓤ ꓶꓻ ꓡꓰ ꓖꓳ ꓑꓳꓸ ꓠꓬ ꓞꓳ ꓤ ꓕꓲ ꓣꓳ ꓒꓬꓱꓼ ꓡ ꓟ ꓥ ꓡꓳ꓿ ꓕꓱ ꓟ ꓑꓶꓸ ꓓꓴ ꓦ ꓐ ꓠꓬꓲꓽ ꓟ ꓦ ꓐ ꓥꓪꓽ ꓟ ꓦ ꓐ ꓗꓴꓸ ꓟ ꓕꓱ ꓡꓱ ꓐꓰ ꓐꓯ ꓟꓽ ꓠ꓿ ꓟꓸ ꓟ ꓤ ꓘꓶꓻ ꓗꓪ ꓤ ꓶꓻ ꓡꓰꓳ ꓐꓯ ꓠꓬ ꓠꓴ ꓖꓳ ꓓꓱ ꓗꓪ ꓥ ꓠꓬ ꓠꓴ ꓦꓲ ꓘꓴꓽ ꓠꓯꓸꓼ ꓗꓪ ꓞꓳ ꓤ ꓕꓲ ꓣꓳ ꓟꓶ ꓡꓰ ꓟ ꓥ ꓡꓳ ꓐꓰ ꓣꓳ ꓕꓱ ꓡꓱ ꓐꓰ ꓐꓯ ꓪ ꓟ ꓥ ꓡꓳ꓿ ꓕꓱ ꓟ ꓑꓶꓸ ꓓꓴ ꓘꓴ ꓜꓲ ꓞꓳ ꓟꓸ ꓖꓶ ꓚꓱꓹ ꓗꓪ ꓐꓰ ꓠꓬꓲꓸ ꓠꓬꓲ ꓪꓴ-ꓢ ꓡꓰ ꓣꓳ ꓔꓯ ꓒꓬꓱꓼ ꓡ ꓝꓲ ꓟ ꓠꓬ ꓟꓸ ꓟ ꓤ ꓘꓶꓻ ꓗꓪ ꓤ ꓶꓻ ꓡꓰꓳ ꓐꓯ ꓖꓳ ꓕꓱ ꓡꓱ ꓖꓳ ꓑꓳꓸ ꓠꓬ ꓖꓳ ꓟ ꓠꓬ ꓪꓴ-ꓢ ꓖꓶ ꓔ ꓟ ꓤ ꓠꓱ ꓕꓲ ꓣꓳ ꓟꓶ ꓡꓰꓳ ꓐꓯ ꓟ ꓔꓯ ꓥ ꓟꓲ ꓣꓳ ꓢꓷꓸ ꓓꓴ ꓔ ꓓꓴ ꓥ ꓡꓳ꓿ ꓖꓳ ꓟ ꓔꓯ ꓣꓳ ꓬꓲ ꓜꓲ ꓐꓰ ꓗꓪ ꓫꓵ ꓪꓴꓽ ꓡ ꓠꓹ ꓟ ꓥ ꓡꓳ꓿ ꓮꓽ ꓙꓵ ꓢꓴ ꓔꓯ ꓢꓸ ꓟꓳ꓿ ꓮ ꓟꓶ ꓠꓬ ꓬꓲ ꓟꓶ ꓕꓲ ꓚꓴ ꓥ ꓟ ꓟꓴꓽ ꓗꓪ ꓡꓯꓼ ꓫꓴ ꓦ ꓖꓶ ꓚꓵ ꓛꓲ ꓡꓺꓳ꓿ ꓠꓽ ꓠꓹ ꓔꓬ ꓢꓴ ꓬꓲꓼ ꓤ ꓠꓬꓲ ꓤ ꓒꓴ ꓮꓽ ꓙꓵ ꓐꓱ ꓶ ꓟꓴꓽ ꓗꓪ ꓡꓯꓼ ꓫꓴ ꓦ ꓖꓶ ꓩꓴ ꓡ ꓥꓳ꓿ ꓠꓽ ꓡꓳꓸ ꓢꓰꓼ ꓖꓶ ꓚ ꓔꓬ ꓢꓴ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓴ ꓖꓶ ꓝꓲ ꓮꓽ ꓙꓵ ꓢꓴ ꓧꓪ ꓔꓬ꓿ꓠꓴ ꓠꓬꓲ ꓐꓬ ꓡꓳ ꓡꓲ ꓢꓴ ꓟꓬꓱ ꓡꓰꓳ꓾ ꓠꓴ ꓐꓬ ꓟ ꓒꓬꓱꓽ ꓡꓲ ꓢꓴ ꓟꓬꓱ ꓓꓳ꓿ ꓐꓬ ꓟ ꓢꓲ ꓪꓰ ꓮꓽ ꓙꓵ ꓕꓯ ꓢꓲ ꓚꓬ ꓖꓳ ꓟ ꓣꓳ ꓮ ꓟꓲ ꓡꓯ ꓡꓯ ꓥꓳ꓿ ꓕꓱ ꓐꓲ ꓗꓪ ꓙꓳ ꓡꓲ ꓢꓴ ꓖꓴ ꓡꓳ꓾ ꓠꓴ ꓪꓽ ꓠꓬ ꓟ ꓡꓲ ꓢꓴ ꓗꓴ ꓙꓱ꓿ ꓡꓲ ꓢꓴ ꓟ ꓪꓴ ꓦ ꓡꓲ ꓦ ꓐꓳ ꓕꓱ ꓙꓲ ꓢꓲ ꓫꓬ ꓤ ꓖꓴ ꓡꓯ ꓙꓲ ꓥꓳ꓿ ꓡꓲ ꓢꓴ ꓟ ꓡ ꓮ ꓟꓲ ꓡꓯ ꓡꓯ ꓠꓴ ꓔꓯ ꓡꓲ ꓥꓪ ꓠꓲꓹ ꓪꓴꓸ ꓔꓬ ꓥꓳ꓿ ꓡꓲ ꓢꓴ ꓖꓴ ꓡꓳ ꓤ ꓖꓴ ꓡꓯ ꓡꓳ ꓥꓪ ꓠꓲꓹ ꓠꓴ ꓔꓯ ꓠꓲꓹ ꓠꓴ ꓢꓯꓼ ꓥꓳ꓿ ꓣꓳ ꓡꓲ ꓢꓴ ꓫꓵꓽ ꓚ ꓟꓲ ꓠꓯ ꓗꓪ ꓣꓳ ꓠꓲꓹ ꓫꓵꓽ ꓚ ꓟꓲ ꓐꓳ ꓡꓯ꓾ ꓣꓳ ꓠꓲꓹ ꓠꓲꓹ ꓚ ꓟꓲ ꓐꓳ ꓡꓯ꓿ ꓠꓴ ꓠꓬꓲ ꓐꓬ ꓡꓳ ꓡꓲ ꓢꓴ ꓡꓰꓳ꓾ ꓠꓴ ꓐꓬ ꓟ ꓒꓬꓱꓽ ꓡꓲ ꓢꓴ ꓟꓬꓱ ꓓꓳ꓿ ꓐꓬ ꓟ ꓢꓲ ꓪꓰ ꓮꓽ ꓙꓵ ꓕꓯ ꓢꓲ ꓛꓬ ꓖꓴ ꓟꓽ ꓙꓳ ꓮ ꓟꓲ ꓡꓯꓸ ꓡꓯ ꓥꓳ꓿ ꓕꓲ ꓐꓲ ꓗꓪ ꓙꓳ ꓡꓲ ꓢꓴ ꓖꓴ ꓡꓯꓸ ꓠꓴ ꓪꓽ ꓠꓬ ꓟ ꓡꓲ ꓢꓴ ꓗꓴ ꓛꓱ ꓡꓲ ꓢꓴ ꓟ ꓐꓴ ꓦ ꓡꓱ ꓦ ꓐꓳ ꓔꓱꓹ ꓚꓰ ꓢꓲ ꓫꓬ ꓤ ꓖꓴ ꓡꓯ ꓚꓰ ꓥꓳ꓿ ꓡꓲ ꓢꓴ ꓟ ꓤ ꓮ ꓟꓲ ꓡꓯꓸ ꓡꓯ ꓠꓴ ꓔꓯ ꓟꓲ ꓥꓪ ꓠꓲꓹ ꓠꓴ ꓔꓯ ꓥꓳ꓿ ꓡꓲ ꓢꓴ ꓖꓴ ꓡꓯ ꓤ ꓖꓴ ꓡꓯ ꓡꓯ ꓥꓪ ꓟꓲ ꓠꓴ ꓔꓯ ꓠꓲꓹ ꓠꓲ ꓢꓯꓼ ꓥꓳ꓿ ꓣꓳ ꓡꓲ ꓢꓴ ꓫꓵꓽ ꓚ ꓠꓲ ꓠꓯ ꓗꓪ ꓣꓳ ꓠꓲꓹ ꓫꓵꓽ ꓚ ꓟꓲ ꓐꓳ ꓡꓯ ꓣꓳ ꓠꓲꓹ ꓠꓲ ꓚ ꓟꓲ ꓐꓳ ꓡꓯ ꓡꓲ ꓢꓴ ꓟ ꓤ ꓮ ꓟꓲ ꓡꓯꓸ ꓡꓯ ꓠꓴ ꓔꓯ ꓡꓲ ꓥꓪ ꓠꓲꓹ ꓠꓴ ꓔꓯ ꓥꓳ꓿ ꓡꓲ ꓢꓴ ꓖꓴ ꓡꓯ ꓤ ꓖꓴ ꓡꓯ ꓡꓯ ꓥꓪ ꓟꓲ ꓠꓴ ꓔꓯ ꓠꓲꓹ ꓠꓲ ꓢꓯꓼ ꓥꓳ꓿ ꓣꓳ ꓡꓲ ꓢꓴ ꓫꓵꓽ ꓚ ꓟꓲ ꓠꓯ ꓗꓪ ꓣꓳ ꓠꓲꓹ ꓫꓵꓽ ꓚ ꓟꓲ ꓐꓳ ꓡꓯ꓿